ꓮꓽ ꓙꓵ ꓢꓴ ꓧꓪ ꓧꓪ ꓮ ꓪꓰ ꓡꓲ ꓢꓴ ꓑꓰꓸ ꓫꓵ ꓗꓪ ꓐꓰ ꓮ ꓪꓰ ꓡꓲ ꓢꓴ ꓢꓯꓼ ꓠ ꓠꓹ ꓢꓴ ꓮꓽ ꓙꓵ ꓢꓴ ꓧꓪ ꓧꓪ ꓐꓯ ꓩꓴ ꓡ ꓡꓳ꓿ ꓗꓳ ꓩꓲ ꓓꓯ ꓐꓯˍ ꓟ ꓣꓳ ꓞꓲ ꓞꓰ ꓙꓲˍ ꓟ ꓠꓲꓹ ꓟ ꓙꓳ ꓓꓴ ꓮꓽ ꓘꓶꓸ ꓣꓱꓽ ꓙꓲˍ ꓟ ꓥ ꓡꓳ꓿ ꓮꓸ ꓫꓵ ꓟꓲ ꓬꓲ ꓥ ꓟꓲ ꓧꓪꓸ ꓡꓰ ꓠꓹ ꓟ ꓐꓱ ꓠꓲꓹ ꓟ ꓫꓵꓽ ꓫꓬ ꓫꓵ ꓠꓲꓹ ꓟ ꓙꓳ ꓓꓴ ꓮꓽ ꓘꓶꓸ ꓣꓱꓽ ꓬꓰˍ ꓟ ꓥ ꓡꓳ꓿ ꓣꓳ ꓞꓲ ꓞꓰ ꓙꓰ ꓫꓸ ꓢꓲ ꓔꓬ ꓕꓯ ꓟꓬꓱꓽ ꓔꓯ ꓬꓰ ꓓꓳ ꓠ ꓬꓲ ꓪ ꓡ ꓓꓴ ꓟꓽ ꓥ꓿ ꓖꓴ ꓡꓲ ꓢꓲ ꓠꓬꓲꓸ ꓠꓬꓲ ꓢꓷꓸ ꓙ ꓟꓳ ꓙ ꓠꓲꓹ ꓫꓵˍ ꓟ ꓠꓬ ꓣꓳ ꓞꓲ ꓞꓰ ꓙꓲˍ ꓟ ꓢꓷꓸ ꓡꓰ ꓓꓴ ꓛꓳꓽ ꓚꓴ ꓗꓪ ꓐꓰ ꓕꓲ ꓚꓱꓹ ꓔꓯ ꓐꓯ ꓟꓸ ꓩꓴ ꓡ ꓡꓳ꓿ ꓕꓲ ꓚꓱꓹ ꓣꓳ ꓬꓲ ꓑ ꓡ ꓟ ꓢꓷꓸ ꓠꓲꓹ ꓗꓪ ꓠꓲꓹ ꓟ ꓫꓸ ꓓꓴ ꓔꓳꓹ ꓜꓳꓽˍ ꓟ ꓚꓱꓹ ꓣꓳ ꓢꓴ ꓤ ꓕꓲ ꓣꓳ ꓡꓰ ꓕꓲ ꓣꓳ ꓗꓪ ꓬꓲ ꓮꓸ ꓟ ꓦꓵꓻ ꓩꓴ ꓡ ꓗꓪ ꓐꓰ ꓟꓬꓽ ꓠꓬꓲ ꓙꓲˍ ꓟ ꓢꓷꓸ ꓠꓲꓹ ꓙꓳˍ ꓡꓳ꓿ ꓖꓳ ꓡꓱ ꓐꓯˍ ꓟꓲ ꓟꓽ ꓙꓲˍ ꓟ ꓠꓲꓹ ꓟ ꓙꓳ ꓓꓴꓽ ꓙꓽ ꓫꓸ ꓔ ꓟ ꓠꓲꓹ ꓟ ꓓꓴꓽ ꓡ ꓢꓲ ꓣꓳ ꓞꓲ ꓞꓰ ꓙꓲˍ ꓟ ꓢꓷꓸ ꓠꓲꓹ ꓔꓯ ꓑꓲꓸ ꓔ ꓟ ꓙꓳˍ ꓡꓳ꓿ ꓣꓳ ꓬꓲ ꓔꓬ ꓟ ꓟꓵꓽ ꓣꓳ ꓥ ꓟꓲ ꓓꓴꓽ ꓙꓽ ꓫꓸ ꓔ ꓟ ꓠꓲꓹ ꓟ ꓙꓳ ꓢꓲ ꓟꓬꓽ ꓠꓬꓲ ꓟꓵꓽ ꓥꓳꓽ ꓬꓰˍ ꓥꓳ꓿ ꓔꓯ ꓥꓳꓽ ꓔꓯ ꓠ ꓠꓹ ꓡꓯ ꓣꓳ ꓕꓳ ꓢꓪꓸ ꓕꓯ ꓣꓳ ꓢꓲ ꓞꓰ ꓔꓯ ꓣꓳ ꓓꓴꓽ ꓙꓽ ꓫꓸ ꓔ ꓟ ꓙꓳ ꓢꓲ ꓕꓳ ꓢꓪꓸ ꓐꓯ ꓡꓰ ꓗꓸ ꓛꓲˍ ꓟ ꓠꓲꓹ ꓟ ꓟꓽ ꓙꓳˍ ꓕꓯ ꓠꓽ ꓬꓲ ꓫꓴꓸ ꓟꓽ ꓙꓲ ꓗꓷ ꓡꓰˍ ꓥꓳ꓿ ꓖꓳ ꓡꓱ ꓗꓷ ꓡꓰˍ ꓟ ꓠꓽ ꓣꓳ ꓢꓲ ꓞꓰ ꓓꓵꓽ ꓙꓲˍ ꓟ ꓟꓽ ꓙꓳˍ ꓟ ꓥꓳ꓿ No one is perfect ꓐꓯ ꓘꓶꓽ ꓔꓯ ꓐꓯ ꓙꓽ ꓪ ꓥꓳ꓿ ꓮ ꓡꓲ ꓕꓲ ꓣꓳ ꓔꓬ ꓟꓲ ꓕꓽ ꓠꓲꓹ ꓠꓹ ꓣꓳ ꓕꓲ ꓣꓳ ꓡꓰ ꓕꓲ ꓣꓳ ꓥꓳꓽ ꓬꓰˍ ꓟ ꓠꓽ ꓙꓳˍ ꓡꓳ꓿ ꓟꓽ ꓥꓳꓽˍ ꓟ ꓢꓳ ꓤ ꓟꓽ ꓙꓳ꓿ ꓖꓴ ꓡꓲ ꓢꓲ ꓣꓳ ꓢꓲ ꓞꓰ ꓙꓲˍ ꓟ ꓠꓲꓹ ꓟ ꓙꓳ ꓢꓲ ꓣꓳ ꓢꓲ ꓞꓰ ꓓꓴꓽ ꓙꓽ ꓞꓷꓹ ꓔ ꓟ ꓬꓲ ꓠ ꓡꓳꓸ ꓢꓯꓼ ꓖꓶ ꓔꓬ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓢꓯꓸ ꓕꓲ ꓠꓽ ꓠꓽ ꓢ ꓠꓬꓲ ꓕꓯ ꓢ ꓢꓲ ꓠ ꓡꓳꓸ ꓢꓯꓼ ꓖꓶ ꓓꓴ ꓬꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿